ꓧꓪ ꓧꓪ ꓠꓲꓹ ꓠꓴ ꓟ ꓬꓲꓼ ꓤ ꓠꓬꓲ ꓤ ꓙꓵꓽ ꓢꓲ ꓔꓯ ꓕꓲ ꓘꓶꓽ ꓤ ꓢꓲ ꓝꓲ ꓠꓲꓹ ꓫꓵˍ꓿ ꓮꓸ ꓫꓵ ꓥ ꓐꓯ ꓕꓽ ꓠꓬ ꓟꓲ ꓟꓲ ꓕꓱ ꓗꓪ ꓥ ꓟꓲ ꓢ ꓑꓸ ꓡ ꓖꓶ ꓟꓯꓸ ꓢꓪꓽ ꓛꓲ ꓡ꓾ ꓟꓯꓸ ꓢꓪꓽ ꓛꓲ ꓡ ꓕꓯ ꓕꓱ ꓗꓪ ꓟꓸ ꓒ ꓡꓴ ꓠꓴꓽ ꓢꓴ ꓐꓴ ꓟꓲꓽ ꓬꓰ ꓔꓬ ꓟ ꓖꓳ ꓟ ꓡꓰ ꓟꓽ ꓞꓲ ꓬꓲ ꓪꓽ ꓕꓲ ꓠꓬꓲ ꓐꓱ ꓶ ꓕꓲ ꓠꓬꓲ ꓮ ꓡꓲ ꓧꓪ ꓜꓽ ꓢꓲ ꓪꓴ-ꓢ ꓟꓲꓽ ꓗꓪ ꓬꓰ ꓔꓬ ꓟ ꓔꓯ ꓥꓳ ꓥꓪ ꓠꓴꓽ ꓡꓯꓼ ꓫꓵ ꓠ ꓠꓬꓲ ꓧꓳ ꓕꓯ ꓠꓬꓲ ꓮ ꓡꓲ ꓬꓰ ꓐꓷˍ ꓐꓯ ꓕꓽ ꓠꓬꓲ ꓬꓲ ꓪꓽ ꓠꓲ ꓕꓱ ꓗꓪ ꓮ ꓣꓳ ꓫꓳ ꓮ ꓛꓵꓼ ꓫꓳ ꓕꓱ ꓡꓰ ꓠꓬꓲ ꓢ ꓟꓲꓽ ꓟ ꓟꓯꓸ ꓫꓵꓽ ꓗꓪ ꓕꓱ ꓡꓰ ꓬꓰ ꓠꓬꓲ ꓐꓽ ꓪꓴꓸ ꓔ꓿ ꓕꓲ ꓞꓹ ꓠꓲ ꓮ ꓛꓵꓼ ꓫꓳ ꓦ ꓠꓴ ꓟ ꓐꓰ ꓮ ꓣꓳ ꓫꓳ ꓠꓴ ꓟ ꓬꓲ ꓔꓶꓸ ꓟ ꓔꓯ ꓛꓳꓽ ꓗꓹ ꓡꓯ ꓕꓱ꓿ ꓕꓱ ꓘꓪ ꓥꓳ ꓮ ꓟꓯ ꓮ ꓕꓱ ꓮ ꓛꓵꓼ ꓟ ꓡ ꓛꓳꓽ ꓞꓲ ꓟ ꓛꓲ ꓥ ꓙꓳ꓿ ꓕꓱ ꓛꓳꓽ ꓗꓹ ꓛꓳꓽ ꓗꓹ ꓮ ꓟꓯ꓿ ꓮ ꓕꓽ ꓬꓰ ꓔꓯ ꓮ ꓣꓳ ꓟ ꓮ ꓣꓳ ꓟ ꓕꓱ ꓮ ꓣꓳ ꓟ ꓖꓶ ꓠꓬꓲ ꓫꓵꓽ ꓙꓳ ꓐ ꓕꓱ ꓬꓲ ꓟꓶ ꓕꓱ ꓡꓰ ꓙꓳ ꓫꓵꓽ ꓙꓳ ꓕꓱ ꓮ ꓟꓯ ꓕꓱ ꓟ ꓬꓲ ꓟꓶ ꓟ ꓡꓯꓼ ꓫꓵ ꓞꓳ ꓖꓳ ꓠ ꓔ ꓐꓯ꓿ ꓮ ꓕꓽ ꓕꓱ ꓟ ꓖꓶ ꓮ ꓣꓳ ꓔꓬ ꓐ ꓕꓱ ꓮ ꓛꓵꓽ ꓡꓰ ꓕꓳ ꓮ ꓣꓳ ꓥ ꓙꓳ ꓮ ꓣꓳ ꓟ ꓠꓬꓲ ꓫꓵꓽ ꓮ ꓛꓵꓽ ꓮ ꓣꓳ ꓠꓽ ꓙꓲ ꓓꓴ ꓗ ꓮ ꓠꓯ ꓮ ꓣꓳ ꓔ ꓕꓲ ꓠꓬꓲ ꓠꓲ ꓫꓵ ꓐꓴ ꓠꓬꓲ ꓗꓪ ꓫꓵ ꓟꓳ ꓟ ꓔꓯ ꓮ ꓣꓳ ꓔꓯ ꓟꓳ ꓟ ꓟꓳ ꓠꓬꓲ ꓕꓲ ꓑ ꓙꓽ ꓟ ꓠꓬꓲ ꓟꓳ ꓢꓲ ꓟꓳ ꓠꓬꓲ ꓟ ꓥ ꓕꓽ꓿ ꓮ ꓕꓽ ꓮ ꓣꓳ ꓟ ꓞꓲ ꓦꓲ ꓟ ꓛꓲ ꓥ꓿ ꓮ ꓣꓳ ꓟ ꓞꓲ ꓦꓲ ꓟ ꓛꓲ ꓐꓶ ꓡ ꓐꓴ ꓕꓲ ꓕꓯ ꓠꓯ ꓛꓳꓽ ꓡ ꓛꓳꓽ ꓡ ꓠꓲꓹ ꓫꓵ ꓐꓯ ꓕꓲ ꓗꓪ ꓡꓻ ꓗꓪ ꓟꓯꓸ ꓢꓪ ꓞꓲ ꓟꓳ ꓓ ꓟ ꓓ ꓘꓪ ꓮ ꓘꓪ ꓡꓰ ꓟꓳ ꓟ ꓓ ꓮ ꓣꓳ ꓟ ꓓ꓿ ꓮ ꓣꓳ ꓟ ꓠꓽ ꓕꓲ ꓫꓵꓽ ꓕꓲ ꓖ ꓕꓲ ꓠꓬꓲ ꓠꓬꓲ ꓠꓹ ꓠꓽ ꓕꓲ ꓐꓯ ꓠꓯ ꓔꓯ ꓟ ꓢꓲ꓿ ꓕꓱ ꓕꓱ ꓟ ꓠꓽ ꓕꓯ ꓒ ꓐꓱ ꓔꓯ ꓡꓳꓸ ꓐꓳ ꓫꓬꓼ ꓣꓳ ꓡꓳ ꓟꓲ ꓠꓬꓲ ꓫꓬꓼ ꓠꓴ ꓟꓲ ꓡꓳ ꓟꓲ ꓔꓯ ꓠꓽ ꓮ ꓡꓲ ꓫꓵꓽ ꓗꓪ ꓗꓷ ꓠꓬꓲ ꓗꓴꓸ ꓕꓲ ꓡꓰ ꓮ ꓡꓲ ꓬꓲ-ꓢꓷ-ꓡꓰ ꓕꓲ ꓠꓬꓲ ꓗꓴ ꓓ ꓡꓳ ꓙ ꓟꓶ ꓠꓲ ꓥ ꓓ꓿ ꓮ ꓕꓽ ꓠꓲ ꓔꓯ ꓝꓸ ꓠꓲ ꓮꓸ ꓛꓵꓽ ꓖꓶ ꓮ ꓣꓳ ꓐꓴ ꓔꓯ ꓗꓷ ꓕꓲ ꓛꓳꓽ ꓓꓳ ꓖꓴ ꓪ꓿ ꓛꓳꓽ ꓓꓳ ꓕꓯ ꓠꓲ ꓔꓯ ꓝꓸ ꓠꓬꓲ ꓪ ꓬꓲꓻ ꓐꓱ ꓕꓲ ꓟ ꓗꓪ ꓕꓲ ꓑꓹ ꓛꓳꓽ ꓓꓴ ꓔꓯ ꓕꓲ ꓙꓰ ꓠꓬ ꓮ ꓠꓴ ꓖꓶ ꓙꓰ ꓗꓹ ꓡꓯ ꓕꓱ ꓛꓲ ꓓꓴ ꓬꓲ ꓪ ꓮ ꓠꓯ ꓕꓱ ꓟ ꓫꓬꓹ ꓓꓳ ꓡ ꓠꓴ ꓟ ꓖꓶ ꓕꓲ ꓘꓳꓼ ꓛꓲ ꓓꓰ ꓙꓳ ꓢꓲ ꓐꓴ ꓕꓱ ꓟ ꓠꓲ ꓚꓬꓴ ꓡꓳ ꓒꓱ ꓔꓯ ꓛꓬ ꓟ ꓗ ꓬꓰ ꓥꓳ꓿ ꓮ ꓕꓽ ꓠꓲ ꓠꓬꓲ ꓗꓳ ꓔꓯ ꓛꓬ ꓟ ꓕꓲ ꓕꓱ ꓣꓱꓽ ꓐꓱ ꓟ ꓮ ꓕꓽ ꓓꓴ ꓠꓲ ꓛꓲ ꓐꓯ ꓠꓲ ꓮ ꓔꓲ ꓗ ꓛꓬ ꓟ ꓮ ꓡ ꓟꓳ ꓖꓶ ꓓꓵꓽ ꓑꓱꓸ ꓗ ꓘꓶ ꓔꓶ ꓥ ꓓꓰ ꓗꓪ ꓮ ꓖꓶ ꓕꓲ ꓝꓲ ꓟ ꓗꓳ ꓗꓳ ꓛꓱꓽ ꓕꓱ ꓕꓱ ꓟꓳ ꓔꓯ ꓛꓲ ꓛꓲ ꓚꓱꓹ ꓡꓰ ꓫꓬ ꓠꓴ ꓟ ꓗꓪ ꓟꓽ ꓙꓲ ꓝꓲ ꓐ ꓐꓲ ꓥ ꓗꓪ ꓮ ꓙꓵ ꓢꓴ ꓔꓯ ꓢꓲ ꓝꓲ ꓠꓴ ꓟ ꓡ ꓕꓲ ꓗꓪ ꓛꓲ ꓡꓰ ꓥꓳ ꓧꓪ ꓧꓪ꓿